ᱥᱟᱱᱟᱢ ᱠᱚ ᱤᱠᱤᱨ ᱡᱤᱢᱚᱱ ᱛᱮ ᱡᱚᱦᱟᱨ᱾ ᱫᱤᱞᱞᱤ ᱥᱮᱱᱚᱜ ᱛᱟᱱ ᱥᱟᱱᱟᱢ ᱦᱟᱜᱟ ᱠᱚ ᱦᱚ ᱵᱷᱟᱥᱟ ᱟᱴᱩ ᱚᱱᱩᱥᱩᱪᱤ ᱨᱮᱵᱩ ᱥᱟᱢᱤᱞ ᱨᱤ ᱞᱟᱹᱜᱤᱫ ᱥᱮᱱᱚᱜ ᱛᱟᱱ ᱠᱚ ᱟᱠᱚ ᱛᱟᱭᱟᱛᱮ ᱢᱤᱫ ᱤᱠᱤᱨ ᱡᱤᱢᱚᱱ ᱛᱮ ᱟᱨᱫᱟᱥ ᱢᱮᱱᱟᱜᱼᱟ᱾ ᱪᱤ ᱟᱵᱩ ᱫᱚ ᱢᱩᱱᱩ ᱥᱚᱢᱚᱭ ᱛᱮ ᱟᱵᱩ ᱵᱚᱸᱜᱟ ᱵᱩᱨᱩ ᱨᱮᱭᱟᱜ ᱮᱥᱩᱯᱩᱨᱮ ᱵᱤᱥᱣᱟᱥ ᱢᱮᱱᱟᱜᱼᱟ, ᱛᱟᱭ ᱠᱤᱱᱟ ᱢᱮᱱᱟᱜᱼᱟ, ᱚᱸᱰᱚ ᱛᱟᱭᱚᱜ ᱜᱮᱭᱟ᱾ ᱤᱱᱟ ᱢᱮᱱᱛᱮ ᱟᱯᱮ ᱛᱟᱭᱟᱛᱮ ᱟᱨᱫᱟᱥ ᱢᱮᱱᱟᱜᱼᱟ ᱪᱤ ᱦᱚ ᱵᱷᱟᱥᱟ ᱠᱮ ᱟᱴᱩ ᱚᱱᱩᱥᱩᱪᱤ ᱨᱮ ᱥᱟᱢᱤᱞ ᱨᱤ ᱞᱟᱹᱜᱤᱫ ᱟᱵᱩᱣᱟᱜ ᱡᱚ ᱡᱮᱛᱱᱟ ᱡᱚ ᱜᱨᱟᱢ ᱫᱮᱥᱟᱣᱞᱤ ᱢᱮᱱᱟᱜᱼᱟ, ᱮᱱ ᱠᱚᱨᱮ ᱫᱟᱜ ᱠᱚᱵᱩ ᱫᱩᱞᱮ ᱛᱩ ᱠᱮ, ᱵᱩᱜᱤ ᱛᱮᱜᱮ ᱢᱟᱨ ᱟᱥᱴᱚᱢ ᱚᱱᱩᱥᱩᱪᱤ ᱨᱮ ᱥᱟᱢᱤᱞᱚᱜ ᱠᱟ ᱢᱮᱱᱛᱮ᱾ ᱚᱸᱰᱚ ᱫᱩᱥᱨᱟ ᱫᱚ ᱟᱵᱩ ᱥᱮᱱᱚᱜ ᱛᱟᱱ ᱦᱩᱡᱩᱜ ᱛᱮᱱ ᱚᱸᱰᱚ ᱦᱟᱱᱛᱟ ᱫᱷᱟᱨᱱᱟ ᱯᱨᱚᱫᱚᱨᱥᱚᱱ ᱨᱮ ᱥᱚᱵᱮᱱᱟᱜ ᱵᱩᱜᱤ ᱛᱮᱜᱮ ᱥᱟᱱᱛᱤᱯᱩᱨᱵᱚᱠ ᱣᱟ ᱚᱪᱟ ᱢᱮᱱᱛᱮ ᱱᱤᱱᱟ ᱯᱟᱭᱴᱤ ᱵᱩ ᱯᱟᱭᱴᱤ ᱛᱩ ᱛᱮ ᱢᱟᱨ ᱫᱤᱞᱞᱤ ᱵᱩ ᱥᱮᱱᱚᱜ ᱚᱪᱟ᱾ ᱱᱮ ᱱᱤ ᱢᱤᱱᱟᱝ ᱟᱯᱮ ᱛᱟᱭᱟᱛᱮ ᱟᱨᱫᱟᱥ ᱢᱮᱱᱟᱜᱼᱟ᱾ ᱱᱤᱱᱟ ᱟᱵᱩᱱᱟᱜ ᱟᱠᱟ ᱡᱤᱛᱩ ᱠᱮ ᱰᱷᱟᱠᱚ ᱥᱟᱞᱟ ᱭᱟ ᱟᱱᱫᱷᱵᱤᱥᱣᱟᱥ ᱫᱚ ᱠᱟᱵᱩ ᱥᱚᱢᱡᱷᱟᱣᱟᱱ ᱠᱟ᱾ ᱤᱛᱤᱦᱟᱥ ᱜᱟᱣᱟ ᱢᱮᱱᱟᱜᱼᱟ, ᱥᱤᱫᱮᱢᱟᱱ ᱠᱷᱟᱨᱥᱚᱣᱟ ᱞᱟᱲᱟᱭ ᱠᱚᱨᱮ ᱚᱠᱚᱱ ᱠᱚ ᱱᱟ ᱦᱟᱛᱩ ᱥᱟᱹᱭ ᱨᱮ ᱟᱯᱱᱟ ᱫᱟᱜ ᱠᱚ ᱫᱩᱞᱤᱰᱟᱭ ᱛᱮᱠᱚ ᱥᱮᱱ ᱞᱮᱱᱟ᱾ ᱮᱱ ᱦᱟᱛᱩ ᱮᱛᱮᱱ ᱦᱚ ᱠᱚ ᱢᱤᱰᱚᱭᱚ ᱡᱟ ᱤᱭᱚ ᱠᱟᱠᱚ ᱜᱷᱟᱭᱟᱞ ᱟᱠᱟᱱᱟ, ᱠᱟᱠᱚ ᱜᱚᱡ ᱮᱱᱟ᱾ ᱢᱮᱱᱫᱚ ᱚᱠᱚᱱ ᱦᱟᱛᱩ ᱠᱚᱣᱟᱭ ᱛᱮᱜᱮ ᱱᱟ ᱟᱠᱟ ᱡᱤᱠᱮᱫ ᱞᱮᱠᱟ ᱱᱮᱱᱟ ᱠᱚ ᱠᱟᱠᱚ ᱯᱟᱭᱴᱤ ᱞᱮᱰᱟ, ᱮᱱ ᱦᱟᱛᱩ ᱠᱚᱨᱮ ᱮᱥᱩᱯᱩᱨᱮ ᱜᱷᱚᱴᱱᱟ ᱠᱚ ᱵᱮᱱᱚᱜᱼᱟ᱾ ᱛᱚ ᱱᱤᱱᱟ ᱵᱚᱨᱚ ᱤᱨᱤ ᱞᱟᱹᱜᱤᱫ ᱫᱚ ᱠᱟᱜᱮ, ᱱᱤᱱᱟ ᱟᱱᱫᱷᱵᱤᱥᱣᱟᱥ ᱵᱟᱲᱟᱣ ᱤᱨᱤ ᱞᱟᱹᱜᱤᱫ ᱫᱚ ᱠᱟᱜᱮ, ᱥᱟᱢᱟᱱ ᱱᱤᱱᱟ ᱟᱵᱩᱣᱮ ᱵᱚᱸᱜᱟ ᱵᱩᱨᱩ ᱨᱮ ᱟᱥᱛᱷᱟ ᱚᱸᱰᱚ ᱵᱤᱥᱣᱟᱥ ᱨᱮ ᱡᱟᱜᱟᱨ ᱞᱤᱧ ᱡᱟᱜᱟᱨᱟ ᱵᱩᱛᱮᱱᱟ᱾ ᱱᱤᱢᱤᱱᱟᱝ ᱢᱟᱨ ᱥᱩᱨ ᱠᱮᱛᱮ ᱯᱟᱭᱴᱤ ᱠᱮᱛᱮ ᱫᱤᱞᱞᱤ ᱥᱟᱵᱮᱱ ᱵᱩ ᱦᱩᱡᱩᱜ ᱪᱮ᱾ ᱥᱟᱱᱟᱢ ᱠᱚ ᱚᱸᱰᱚ ᱜᱮ ᱫᱩᱱᱩ ᱠᱤᱨ ᱡᱤᱵᱚᱱ ᱛᱮ ᱥᱟᱹᱜᱩᱱ ᱡᱚᱦᱟᱨ᱾